ꓬꓰ-ꓢꓴ ꓙꓲ-ꓢꓴ ꓠꓯꓸ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓙꓵꓹ ꓢꓲꓽ ꓫꓬ ꓢꓴ ꓐꓴ ꓚꓱꓹ ꓔꓯ ꓢꓪꓸ ꓟ ꓙꓲꓽ ꓗꓪ ꓠꓬ ꓢꓲꓽ ꓫꓬ ꓟ ꓟ-ꓕ ꓚꓱꓹ ꓔꓯ ꓟꓳꓸ ꓣꓳ ꓠ ꓠꓹ ꓓꓴ ꓬꓰ ꓡꓯ꓿ ꓢꓲꓽ ꓫꓬ ꓟ ꓟ-ꓕ ꓠꓬ ꓐꓱ-ꓕ-ꓠꓲ ꓘꓹ ꓗꓪ ꓚꓳ ꓥ ꓐꓴ ꓢꓲ ꓠꓬꓲ ꓬꓲ ꓚꓱꓹ ꓔꓯ ꓟꓳꓸ ꓡꓴꓽ ꓘꓹ ꓶꓼ ꓓꓳ ꓫꓱꓹ ꓓꓳ ꓗꓪ ꓥ ꓟꓲ ꓬꓳ-ꓦ ꓶꓼ ꓓꓳ ꓫꓱꓹ ꓓꓳ ꓗꓪ ꓥ ꓟꓲ ꓐꓳ ꓔ ꓡꓳ꓿ ꓟ-ꓕ ꓠꓯꓸꓼ ꓗꓪ ꓬꓲ ꓠꓬꓲ ꓟ ꓕꓲ ꓣꓳ ꓐꓰ ꓬꓲ ꓠꓬꓲ ꓤ ꓕꓲ ꓣꓳ ꓔꓬ ꓡꓳ ꓐꓰ ꓕꓱ ꓡꓱ ꓐꓯ ꓔ ꓡꓳ꓿ ꓬꓲ ꓠꓬꓲ ꓟ ꓠꓬ ꓟ-ꓖ-ꓓ-ꓡꓲ ꓢꓴ ꓟ-ꓡꓲ ꓥ ꓢꓲ ꓠꓬꓲ ꓬꓲ ꓠꓬꓲ ꓤ ꓠꓬ ꓡ-ꓢ-ꓣꓴ ꓟꓬꓱꓽ ꓔ ꓟ ꓥ ꓡꓳ꓿ ꓐꓱ-ꓕ-ꓠꓲ ꓐꓯˍ ꓟ ꓠꓬ ꓙꓱ-ꓣꓴ-ꓢ-ꓡꓱ ꓑ ꓕꓲ ꓗꓪ ꓙꓳˍ ꓟ ꓞꓳ ꓘꓹ ꓤ ꓤ ꓕꓲ ꓟ ꓥ ꓐꓷ꓿ ꓬꓲ ꓠꓬ ꓢꓲ ꓒꓽ ꓬꓰ-ꓢꓴ ꓢꓲꓹ ꓬꓲꓼ ꓡ ꓟ ꓔꓯ ꓢꓷꓸ ꓙ ꓟꓳ ꓙ ꓢꓴ ꓢꓸ ꓢꓯꓼ ꓦꓰꓼ ꓢꓴ ꓥ ꓐꓷ꓿ ꓖꓳ ꓟ ꓡꓰ ꓟꓽ ꓞꓲ ꓬꓲ ꓠꓬꓲ ꓤ ꓥ ꓟ ꓡ-ꓢ-ꓣꓴ ꓔꓯ ꓥ ꓟꓲ ꓝꓮꓲ ꓢꓲꓹ ꓬꓲꓼ ꓡ ꓟ ꓔꓯ ꓢꓷꓸ ꓙ ꓟꓳ ꓙ ꓢꓴ ꓥ ꓐꓷ꓿ ꓟ-ꓕ ꓐꓯˍ ꓟ ꓬꓲ ꓟꓸ ꓟꓲꓽ ꓠꓬ ꓦꓲ-ꓡꓲ ꓥꓳꓽ ꓐꓯˍ ꓟ ꓖꓶ ꓥꓳꓽ ꓗꓪ ꓙꓳ ꓡ ꓢꓲ ꓠꓲ ꓠꓬꓲꓸ ꓠꓬꓲ ꓣꓳꓽ ꓙꓱˍ ꓟ ꓠꓬ ꓡ-ꓔꓲ ꓥꓳꓽ ꓗꓪ ꓐꓰ ꓒꓳꓹ ꓦ ꓟ ꓥ ꓐꓷ꓿ ꓖꓳ ꓟ ꓡꓰ ꓐꓰ ꓕꓲ ꓣꓰ ꓕꓱ ꓟ ꓠꓬ ꓮ-ꓣ-ꓟꓲ-ꓬ ꓥꓳꓽ ꓗꓪ ꓚꓳ ꓥ ꓟꓲ ꓕꓱ ꓡꓱ ꓙꓱꓽ ꓟ ꓥ ꓐꓷ꓿ ꓟ-ꓕ ꓐꓯˍ ꓟ ꓬꓲ ꓟꓸ ꓟꓲꓽ ꓠꓬ The Lady Mistress ꓐꓯˍ ꓟ ꓤ ꓟꓶ ꓞꓳ ꓔꓲ ꓐꓯˍ ꓟ ꓬꓲ ꓟꓸ ꓟꓲꓽ ꓥ ꓐꓷ꓿ ꓡꓴꓽ ꓘꓹ ꓕꓲ ꓶꓼ ꓓꓳ ꓫꓱꓹ ꓓꓳ ꓗꓪ ꓢꓲ ꓒꓽ ꓬꓰ-ꓢꓴ ꓠꓬ ꓟ-ꓡꓲ ꓐꓰ ꓟ-ꓕ ꓬꓲ ꓠꓬꓲ ꓟ ꓬꓹ ꓙꓲ ꓦꓲ ꓗꓪ ꓓꓵꓽ ꓬꓰ ꓢꓲ ꓠꓬꓲ ꓖꓳ ꓕꓲ ꓗꓳꓸ ꓗꓪ ꓟ-ꓕ ꓠꓬ ꓢꓲ ꓒꓽ ꓬꓰ-ꓢꓴ ꓔꓯ ꓘꓳ ꓣꓴ ꓠꓹ ꓟ ꓢꓲ ꓒꓽ ꓬꓰ-ꓢꓴ ꓔꓯ ꓖꓶ ꓜꓽ ꓖꓶ ꓓꓳ ꓠꓹ ꓟ ꓐꓬꓱꓽ ꓟꓬꓱꓽ ꓟꓬꓽ ꓔꓬ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓬꓲ ꓠꓬꓲ ꓟ ꓟ-ꓡꓲ ꓠꓬ ꓢꓲ ꓒꓽ ꓬꓰ-ꓢꓴ ꓑ ꓕꓲ ꓗꓪ ꓔꓬ ꓢꓲ ꓠꓲ ꓢꓲ ꓒꓽ ꓬꓰ-ꓢꓴ ꓐꓯˍ ꓟ ꓔꓯ ꓠ ꓠꓹ ꓔꓬ ꓟ ꓚꓱꓹ ꓣꓳ ꓡꓳꓸ ꓟꓳˍ ꓡꓳ꓿ ꓳ-ꓔꓳ-ꓓꓳ-ꓢꓲ ꓘꓴ ꓞꓳ ꓗꓪ ꓠꓬ ꓟ-ꓕ ꓔꓯ Myrrh-bearing women ꓐꓯˍ ꓟ ꓢꓲ ꓒꓽ ꓬꓰ-ꓢꓴ ꓔꓯ ꓡꓯꓼ ꓜꓴ ꓗꓪ ꓔꓵꓸ ꓔ ꓟ ꓔꓯ ꓟꓳꓻˍ ꓟ ꓢꓲ ꓒꓽ ꓬꓰ-ꓢꓴ ꓡꓯꓼ ꓜꓴ ꓗꓪ ꓢꓲ ꓒꓽ ꓬꓰ-ꓢꓴ ꓟꓳꓻ ꓔꓯ ꓟꓽ ꓟꓳꓻ ꓬꓲ ꓖꓳꓽ ꓔ ꓟ ꓔꓯ ꓟꓳꓻˍ ꓟ ꓖꓳ ꓟ ꓡꓰ ꓟꓽ ꓞꓲ ꓢꓲ ꓒꓽ ꓬꓰ-ꓢꓴ ꓫꓵꓻˍ ꓟ ꓗꓪ ꓐꓰ ꓢꓰꓼ ꓡ ꓟ ꓔꓯ ꓟꓳꓻˍ ꓟ ꓢꓰꓼ ꓡ ꓟ ꓓꓳꓽ ꓔꓯ ꓚ ꓟꓸ ꓔ ꓟ ꓠꓯꓸꓼ ꓗꓪ ꓐ ꓢꓴ ꓕꓲ ꓣꓳ ꓐꓰ ꓕꓱ ꓡꓰ ꓟꓲ ꓓꓳꓽ ꓗꓷ ꓔꓬ ꓟ ꓥ ꓐꓷ꓿ ꓠꓬꓲꓸ ꓠꓬꓲ ꓟ-ꓕ ꓔꓯ ꓢꓲꓽ ꓫꓬ ꓢꓴ ꓕꓲ ꓣꓳ ꓐꓰ ꓗ-ꓔꓳ-ꓡꓲ-ꓗꓴ ꓞꓳ ꓳ-ꓔꓳ-ꓓꓳ-ꓢꓲ ꓘꓴ ꓞꓳ ꓠꓬ ꓕꓱ ꓡꓰ ꓟꓲ ꓓꓳꓽ ꓖꓶ ꓔꓬ ꓟ ꓥ ꓟ ꓡꓰ ꓐꓰ ꓕꓱ ꓡꓰ ꓡꓴ-ꓔ-ꓣꓷ ꓘꓴ ꓜꓲ ꓞꓳ꓾ ꓲ-ꓡꓯ ꓘꓴ ꓜꓲ ꓞꓳ ꓥ ꓟꓲ ꓬꓲ ꓔꓯ ꓮ ꓕꓯ ꓥ ꓟꓲ ꓓꓵꓽ ꓙꓽ ꓢꓷ ꓒꓵꓽ ꓗ ꓬꓰˍ ꓟ ꓔꓯ ꓮ ꓕꓯ ꓥ ꓟꓲ ꓬꓰ ꓔꓬ ꓟ ꓥ ꓡꓳ꓿ ꓬꓲ ꓑꓮꓲ ꓦꓬꓼ ꓠꓬꓲ ꓠꓬ 729 ꓠꓬꓲ ꓠꓬꓲꓸ ꓠꓬꓲ ꓥ ꓡꓳ꓿ ꓕꓱ ꓟ ꓠꓬ ꓢꓲꓽ ꓫꓬ ꓟ ꓟ-ꓕ ꓚ ꓟꓲꓽ ꓥ ꓡꓳ꓿